ꓮꓽ ꓙꓵ ꓢꓴ ꓔꓯ ꓧꓪꓸ ꓧꓪ ꓠꓬꓲꓸ ꓠꓬꓲ 6 ꓦ ꓟ 2 ꓠꓬꓲ 2022 ꓘꓳꓼ ꓠꓽ ꓡꓲ ꓠꓬꓲ ꓗꓪ ꓛꓲ ꓧꓪ ꓟꓲ ꓦ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓬ ꓟꓸ ꓗꓴꓷꓼ ꓘꓴꓽ ꓗꓪ ꓙꓱ ꓦꓲ ꓜꓶꓽ ꓢꓴ ꓑ ꓫꓬꓼ ꓐꓴ ꓠꓻ ꓫꓵꓽ ꓗ ꓠꓯ ꓞꓲꓼ ꓕꓴ ꓓꓳ ꓢꓴ ꓗꓸ ꓓꓳ ꓢꓴ ꓠꓬ ꓙꓱ ꓦꓲ ꓜꓶꓽˍ ꓕꓯ ꓠꓯ ꓞꓲꓼ ꓚꓬꓹ ꓟꓽ ꓛꓵˍ ꓟ ꓓꓳꓽ ꓓꓳꓽ ꓫꓵꓽ ꓠꓬꓲ꓿ ꓟꓬ ꓟꓸ ꓗꓴꓷꓼ ꓗꓪ ꓐꓰ ꓟꓲꓽ ꓬꓰ ꓢꓴ 270 ꓣꓳ ꓔꓯ ꓙ ꓑꓮꓲ ꓗꓴꓷꓼ ꓗꓪ ꓘꓴˍ ꓟ ꓓꓳꓽ ꓓꓳꓽ ꓫꓵꓽ ꓢ꓿ ꓢꓲ-ꓖ-ꓐꓴ ꓗꓴꓷꓼ ꓗꓪ ꓐꓰ ꓗ-ꓕꓳ-ꓡꓲ ꓔꓲ ꓟ ꓕꓲ ꓪꓽ ꓔꓯ ꓗꓳ ꓓꓴ ꓓꓶꓽ ꓔꓯ ꓡꓯꓽ ꓘꓳˍ ꓟ ꓑꓮꓲ ꓗꓪ ꓡꓯꓼ ꓫꓴ ꓓꓽ ꓟ ꓪˍ ꓟ ꓓꓳꓽ ꓓꓳꓽ ꓫꓵꓽ ꓡꓲ꓿ ꓲ-ꓓꓲ-ꓬ ꓗꓴꓷꓼ ꓗꓪ ꓩ-ꓣ-ꓢꓲ ꓜꓰ-ꓪꓰ-ꓬ ꓔꓲ ꓒ 19 ꓣꓳ ꓒꓬꓱꓼ ꓬꓰˍ ꓟ ꓗꓪ ꓐꓰ ꓜꓽ ꓔꓲꓸ ꓜꓽ ꓔꓲ ꓒ ꓥꓪꓽ ꓣꓳ ꓐꓽˍ ꓟ ꓓꓳꓽ ꓓꓳꓽ ꓫꓵꓽ ꓔꓯ ꓐꓯ ꓑꓶ ꓩꓴ ꓡ ꓥꓳ꓿ ꓟꓬ ꓟꓸ ꓗꓴꓷꓼ ꓘꓴꓽ ꓗꓪ ꓙꓱ ꓦꓲ ꓜꓶꓽ ꓢꓴ ꓑ ꓫꓬꓼ ꓐꓴ ꓠꓻ ꓫꓵꓽ ꓗ ꓠꓯ ꓞꓲꓼ ꓗꓸ ꓓꓳ ꓕꓴ ꓓꓳ ꓢꓴ ꓠꓬ ꓙꓱ ꓦꓲ ꓜꓶꓽˍ ꓕꓯ ꓠꓻ ꓫꓵꓽ ꓚꓬꓹ ꓟꓽ ꓛꓵˍ ꓟ ꓓꓳꓽ꓿ 6 ꓦ ꓟ 1 ꓠꓬꓲ ꓗꓪ ꓐꓰ ꓟꓬ ꓟꓸ ꓗꓴꓷꓼ ꓘꓴꓽ ꓗꓪ ꓙꓱ ꓦꓲ ꓜꓶꓽ ꓢꓴ ꓑ ꓫꓬꓼ ꓐꓴ ꓠꓻ ꓫꓵꓽ ꓗ ꓠꓯ ꓞꓲꓼ ꓕꓴ ꓓꓳ ꓗꓸ ꓓꓳ ꓢꓴ ꓑ ꓫꓬꓼ ꓐꓴ ꓠꓬ ꓠꓻ ꓫꓵꓽ ꓚꓬꓹ ꓟꓽ ꓛꓵ ꓙꓱ ꓦꓲ ꓜꓶꓽ ꓓꓻˍ ꓡꓳ ꓐꓰ ꓢꓷ ꓪˍ ꓡꓳ꓿ ꓗꓳꓸ ꓗꓷˍ ꓟ ꓙꓵꓹ ꓕꓯ ꓟꓬ ꓟꓸ ꓗꓴꓷꓼ ꓘꓴꓽ ꓗꓪ ꓙꓱ ꓦꓲ ꓜꓶꓽ ꓢꓴ ꓑ ꓫꓬꓼ ꓐꓴ ꓠꓬ ꓠꓯ ꓞꓲꓼ ꓦꓲ ꓗꓪ ꓘꓳ-ꓪꓲ ꓠꓻ ꓫꓵꓽ ꓔꓯ 48 ꓙꓵꓹ ꓘꓴꓽ ꓗꓪ ꓚꓬꓹ ꓦ ꓢꓴˍ ꓡꓰ ꓙꓱ ꓦꓲ ꓜꓶꓽ ꓓꓻˍ ꓟ ꓥ ꓡꓳ꓿ ꓖꓳ ꓡꓱ ꓥ ꓟꓲ 6 ꓦ ꓟ 1 ꓠꓬꓲ ꓗꓪ ꓐꓰ ꓟꓬ ꓟꓸ ꓗꓴꓷꓼ ꓘꓴꓽ ꓗꓪ ꓙꓱ ꓦꓲ ꓜꓶꓽ ꓢꓴ ꓑ ꓫꓬꓼ ꓐꓴ ꓠꓬ ꓠꓻ ꓓꓴ ꓒꓬꓽ ꓓꓴ ꓟꓽ ꓙꓳ ꓢꓴ ꓐꓴˍ ꓐꓰ ꓠꓸ ꓫꓵꓽ ꓙꓳ ꓢꓴˍ ꓐꓰ ꓟꓽ ꓔꓬ ꓢꓴ ꓐꓴ ꓔꓯˍ ꓡꓰ ꓙꓱ ꓦꓲ ꓜꓶꓽ ꓝꓲ ꓓꓴ ꓥꓴ ꓐꓰ ꓙꓵꓽ ꓪ ꓙꓳ ꓢꓴ ꓐꓴ ꓡꓰ ꓐꓯ ꓖꓶ ꓔ ꓡꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪˍ ꓡꓳ꓿ ꓟꓬ ꓟꓸ ꓗꓴꓷꓼ ꓗꓪ ꓐꓰ ꓟꓲꓽ ꓬꓰ ꓢꓴ 270 ꓣꓳ ꓔꓯ ꓙ ꓑꓮꓲ ꓗꓴꓷꓼ ꓗꓪ ꓘꓴˍ ꓟ ꓓꓳꓽ꓿ 6 ꓦ ꓟ 1 ꓠꓬꓲ 2022 ꓘꓳꓼ ꓕꓯ ꓙ ꓑꓮꓲ ꓗꓴꓷꓼ ꓗꓪ ꓠꓬ ꓟꓬ ꓟꓸ ꓗꓴꓷꓼ ꓗꓪ ꓐꓰ ꓟꓲꓽ ꓬꓰ ꓢꓴ 270 ꓣꓳ ꓘꓴ ꓔ ꓡꓳ ꓐꓰ ꓙ ꓑꓮꓲ ꓗꓴꓷꓼ ꓔꓳ ꓗꓬꓴ ꓡꓳ ꓒꓱ ꓗꓪ ꓙꓳˍ ꓟ ꓟꓬ ꓟꓸ ꓗꓴꓷꓼ ꓙꓲꓽ ꓟꓴꓽ ꓬꓰ ꓔꓶꓸ ꓮꓯ-ꓐ-ꓢꓲ ꓗꓪ ꓐꓰ ꓐꓯ ꓔ ꓡꓳ ꓐꓰ ꓢꓷ ꓪˍ ꓡꓳ꓿ 5 ꓦ ꓟ 14 ꓠꓬꓲ ꓗꓪ ꓐꓰ 31 ꓠꓬꓲ ꓗꓪ ꓛꓲ ꓙ ꓑꓮꓲ ꓗꓴꓷꓼ ꓗꓪ ꓟꓲꓽ ꓬꓰ ꓠꓹ ꓟ ꓙꓰ ꓢꓴ ꓑ ꓫꓬꓼ ꓠꓬ ꓤ ꓑꓸ ꓤ 130 ꓣꓳˍ ꓐꓰ ꓤ ꓟꓶ ꓤ 139 ꓣꓳ ꓥ ꓡꓳ ꓐꓰ ꓢꓷ ꓪˍ ꓡꓳ꓿ ꓙ ꓑꓮꓲ ꓗꓴꓷꓼ ꓗꓪ ꓙꓳˍ ꓟ ꓟꓬ ꓟꓸ ꓗꓴꓷꓼ ꓙꓲꓽ ꓟꓴꓽ ꓬꓰ ꓔꓶꓸ ꓮꓯ-ꓐ-ꓢꓲ ꓗꓪ ꓐꓰ ꓙꓲˍ ꓟ ꓟꓲꓽ ꓖꓶˍ ꓟ ꓗꓳ-ꓑ-ꓠꓲ ꓔꓯ ꓢꓲ ꓢꓲ ꓠꓬꓲ ꓟꓲꓽ ꓬꓰ ꓝꓲ ꓠꓹ ꓟ ꓙꓽ ꓖꓶ ꓔꓬ ꓡꓳ ꓐꓰ ꓢꓷ ꓪˍ ꓡꓳ꓿ ꓟꓬ ꓟꓸ ꓗꓴꓷꓼ ꓗꓪ ꓐꓰ ꓙ ꓑꓮꓲ ꓗꓴꓷꓼ ꓗꓪ ꓟꓲꓽ ꓬꓰ ꓢꓴ ꓐꓴ ꓔꓯ ꓗꓴꓷꓼ ꓠꓬꓲ ꓗꓴꓷꓼ ꓗꓪ ꓟ ꓙꓵꓽ ꓪ ꓙꓳ ꓢꓴ ꓐꓴ ꓡꓰ ꓮ ꓡꓲ ꓐꓰ ꓔꓬ ꓠꓹ ꓟ ꓐꓰ ꓮ ꓡꓲ ꓫꓵꓽ ꓟꓲꓽ ꓬꓰ ꓝꓲ ꓠꓹ ꓟ ꓬꓰ ꓙ ꓔꓳꓹ ꓙ ꓔꓬ ꓡꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪˍ ꓡꓳ꓿ ꓢꓲ-ꓖ-ꓐꓴ ꓗꓴꓷꓼ ꓗꓪ ꓗ-ꓕꓳ-ꓡꓲ ꓔꓲ ꓟ ꓕꓲ ꓪꓽ ꓔꓯ ꓗꓪ ꓓꓴ ꓓꓶꓽ ꓔꓯ ꓡꓯꓽ ꓘꓳˍ ꓟ ꓑꓮꓲ ꓗꓪ ꓐꓰ ꓡꓯꓼ ꓫꓴ ꓓꓽ ꓟ ꓪˍ ꓟ ꓓꓳꓽ꓿ 5 ꓦ ꓟ 21 ꓠꓬꓲ ꓗꓪ ꓐꓰ 24 ꓠꓬꓲ ꓗꓪ ꓛꓲ ꓖꓴ ꓟꓶ ꓘꓳ-ꓣꓲ-ꓬ ꓗꓴꓷꓼ ꓘꓪꓽ ꓬꓰ ꓡꓳ ꓒꓱ ꓗꓪ ꓬꓰ ꓗꓷˍ ꓟ ꓔꓯ ꓗꓪ ꓓꓴ ꓓꓶꓽ ꓔꓯ ꓡꓯꓽ ꓘꓳˍ ꓟ ꓑꓮꓲ ꓗꓪ ꓐꓰ ꓔꓲ ꓟ ꓡꓲ-ꓓ ꓠꓬ ꓡꓯꓼ ꓫꓴ ꓓꓽ ꓟ ꓟꓶ ꓡꓰˍ ꓟ ꓥ ꓡꓳ꓿ ꓔꓲ ꓟ ꓡꓲ-ꓓ ꓠꓬ ꓢꓲ-ꓖ-ꓐꓴ ꓗꓴꓷꓼ ꓗꓪ ꓐꓰ ꓟꓲ ꓠꓯ ꓕꓯꓽ ꓢꓲ ꓗꓪ ꓬꓲ ꓪꓴꓸ ꓕꓲ ꓧꓪ ꓟ ꓔꓯ ꓗꓪ ꓓꓴ ꓑꓮꓲ ꓗꓪ ꓡꓯꓼ ꓫꓴ ꓟꓶ ꓢꓴ ꓥ ꓡꓳ꓿ ꓔꓲ ꓟ ꓠꓬ ꓩ-ꓣ-ꓢꓲ-ꓢꓲ-ꓗꓷ ꓔꓲ ꓟ ꓜꓴ ꓗꓪ ꓟ ꓔꓲ ꓟ ꓕꓲ ꓪꓽ ꓥ ꓢꓲ ꓠꓬꓲ ꓬꓲ ꓘꓳꓼ 67 ꓘꓳꓼ ꓙꓳ ꓢꓴ ꓥ ꓡꓳ꓿ ꓔꓲ ꓟ ꓡꓲ-ꓓ ꓡꓯꓼ ꓫꓴ ꓓꓽ ꓟ ꓘꓳ ꓣꓴ ꓟꓶˍ ꓟ ꓑꓶꓸ ꓓꓴ ꓢꓲ-ꓖ-ꓐꓴ ꓗꓴꓷꓼ ꓗꓪ ꓔꓯ ꓗꓪ ꓓꓴ ꓜꓴ ꓔꓯ ꓧꓳꓽ ꓣꓱꓽ ꓢꓴ ꓓꓯ-ꓪꓲ ꓗꓪ ꓠꓬ ꓮꓽ ꓘꓶꓸ ꓦ ꓡꓱ ꓐꓳˍ ꓡꓳ ꓐꓰ ꓐꓯ ꓖꓶ ꓔ ꓡꓳ꓿ ꓔꓲ ꓟ ꓠꓬ ꓔꓯ ꓗꓪ ꓓꓴ ꓓꓶꓽ ꓔꓯ ꓡꓯꓽ ꓘꓳˍ ꓟ ꓑꓮꓲ ꓮꓽ ꓟꓬꓹ ꓗꓪ ꓐꓰ ꓡꓯꓼ ꓫꓴ 30 ꓟ ꓟꓽ ꓞꓲ ꓪ ꓢꓴ ꓥ ꓡꓳ꓿ ꓔꓲ ꓟ ꓡꓲ-ꓓ ꓠꓬ ꓪꓴ-ꓢ ꓟꓲꓽ ꓬꓰ ꓗꓷ ꓟ 43 ꓘꓳꓼ ꓙꓳ ꓡꓰ ꓢꓴ ꓥ ꓢꓲ ꓠꓬꓲ ꓗꓴꓷꓼ ꓮꓽ ꓟꓬꓹ ꓗꓪ ꓙꓰ ꓢꓲ ꓠꓬꓲ ꓟꓲ ꓠꓯ ꓢꓷꓸ ꓠꓲꓹ ꓕꓳ ꓶ ꓔꓯ ꓟꓸ ꓖꓶ ꓢꓴ ꓥ ꓡꓳ꓿ ꓮ ꓟꓶ ꓟ ꓙꓵꓹ ꓗꓪ ꓠꓬ ꓔꓲ ꓟ ꓡꓲ-ꓓ ꓠꓬ ꓢꓲ-ꓖ-ꓐꓴ ꓗꓴꓷꓼ ꓗꓪ ꓔꓬ ꓢꓲ ꓠꓬꓲ ꓪꓴ-ꓢ ꓟꓲꓽ ꓬꓰ ꓔꓬ ꓡꓳ ꓐꓰ RVA ꓓꓳꓽ ꓗꓪ ꓐꓰ ꓢꓷ ꓪˍ ꓡꓳ꓿ ꓲ-ꓓꓲ-ꓬ ꓗꓴꓷꓼ ꓗꓪ ꓩ-ꓣ-ꓢꓲ-ꓢꓲ-ꓜꓰ-ꓪꓰ-ꓬ ꓔꓲ ꓒ 19 ꓣꓳ ꓒꓬꓱꓼ ꓬꓰˍ ꓟ ꓗꓪ ꓐꓰ ꓤ ꓔꓲꓸ ꓤ ꓔꓲ ꓒ ꓥꓪꓽ ꓣꓳ ꓐꓹ ꓟ ꓓꓳꓽ꓿ 6 ꓦ ꓟ 1 ꓠꓬꓲ 2022 ꓘꓳꓼ ꓕꓯ ꓲ-ꓓꓲ-ꓬ ꓗꓴꓷꓼ ꓗꓪ ꓪꓴ-ꓢ ꓟꓲꓽ ꓟꓯꓻ ꓠꓹ ꓟ ꓒꓴ ꓔ ꓟ ꓩ-ꓣ-ꓢꓲ-ꓢꓲ-ꓜꓰ-ꓪꓰ-ꓬ ꓔꓲ ꓒ ꓜꓴ ꓗꓪ ꓐꓰ ꓔꓲ ꓒ 19 ꓣꓳ ꓒꓬꓱꓼ ꓬꓰꓳ꓿ ꓔꓲ ꓒ 19 ꓣꓳ ꓗꓪ ꓐꓰ ꓕꓲ ꓦꓲ ꓘꓴꓽ ꓗꓪ ꓤ ꓑꓸ ꓤ ꓕꓲ ꓣꓳ ꓙꓳˍ ꓟ ꓤ ꓔꓲꓸ ꓤ ꓔꓲ ꓒ ꓥꓪꓽ ꓣꓳ ꓐꓽˍ ꓡꓳ ꓐꓰ ꓢꓷ ꓪˍ ꓡꓳ꓿ ꓕꓱ ꓔꓲ ꓒ ꓐꓴ ꓟꓲ ꓠꓬ ꓔꓲ ꓒ ꓲ-ꓣꓲ-ꓫ꓾ ꓔꓲ ꓒ ꓮꓽ-ꓢꓲ-ꓕꓯ꓾ ꓔꓲ ꓒ ꓜꓰ-ꓪꓰ-ꓬ ꓐꓰ ꓔꓲ ꓒ ꓙꓰ-ꓢꓲ꓾ ꓔꓲ ꓒ ꓲ-ꓠꓴ-ꓢꓲ-ꓢ ꓐꓴ ꓥ ꓡꓳ꓿ ꓪꓴ-ꓢ ꓒ ꓕꓲ ꓗꓪ ꓔꓬ ꓠꓹ ꓟ ꓥꓪ ꓔꓯ ꓘꓴˍ ꓟ ꓪꓴꓸ ꓠꓬꓲ ꓪꓴ-ꓢ ꓡꓰ ꓘꓴˍ ꓟ ꓠꓬ ꓮꓽ ꓘꓶꓸ ꓛꓲ ꓡꓳꓸ ꓐꓬ ꓡꓳ ꓐꓰ ꓔꓲ ꓒ ꓙꓰ-ꓢꓲ ꓡꓰ ꓐꓯ ꓖꓶ ꓔ ꓡꓳ꓿ ꓝꓮꓲ ꓔꓲ ꓒ ꓲ-ꓣꓲ-ꓫ ꓡꓰ ꓔꓲ ꓒ ꓜꓶꓻ ꓠꓬ ꓬꓲꓻ ꓪꓴꓻ ꓒꓴꓽ ꓗꓪ ꓗꓶ ꓔ ꓟ ꓫꓵꓻ ꓔꓯ ꓫꓱꓹ ꓡꓯꓽ ꓘꓳˍ ꓡꓳ ꓐꓰ ꓐꓯ ꓖꓶ ꓔ ꓡꓳ꓿ ꓪꓴ-ꓢ ꓟꓲꓽ ꓟꓯꓻ ꓠꓹ ꓟ ꓮꓽ ꓟꓬꓹ ꓫꓵꓽ ꓙꓽ ꓖꓶ ꓢꓲ ꓠꓬꓲ ꓔꓲ ꓒ ꓒꓬꓱꓼ ꓡ ꓟ ꓥ ꓡꓳ ꓐꓰ ꓐꓯ ꓖꓶ ꓔ ꓡꓳ꓿ ꓫꓸ ꓕꓱ ꓟꓽ ꓗꓴꓸ ꓗꓪ ꓛꓲ ꓗꓹ ꓛꓲˍ ꓡꓳ ꓐꓰ ꓪꓴ-ꓢ ꓪꓴ-ꓢ ꓡꓰ ꓥꓪ ꓔꓯ ꓘꓴˍ ꓟ ꓑꓶꓸ ꓓꓴ ꓬꓲ ꓛꓱꓼ ꓡꓱꓼ ꓐꓱ ꓗꓪ ꓟꓲꓽ ꓬꓰ ꓠꓹ ꓟ ꓘꓴˍ ꓟ ꓑꓶꓸ ꓓꓴ ꓮꓽ ꓘꓶꓸ ꓛꓲ ꓗꓹ ꓛꓲˍ ꓡꓳ ꓐꓰ ꓔꓲ ꓒ ꓜꓰ-ꓪꓲ-ꓬ ꓡꓰ ꓐꓯ ꓖꓶ ꓔ ꓡꓳ꓿ ꓢꓲꓽ ꓫꓬ ꓢꓴ ꓩ-ꓣ-ꓢꓲ ꓜꓰ-ꓪꓲ-ꓬ ꓔꓲ ꓒ ꓜꓴ ꓗꓪ ꓔꓲ ꓒ 283 ꓣꓳ ꓔꓬ ꓢꓲ ꓠꓬꓲ ꓬꓲ ꓔꓶꓸ 41 ꓔꓶꓸ ꓗꓪ ꓪꓴ-ꓢ ꓟꓲꓽ ꓟꓬ ꓔꓬ ꓢꓴ ꓥ ꓡꓳ ꓐꓰ ꓢꓷ ꓪˍ ꓡꓳ꓿ ꓗ-ꓕꓳ-ꓡꓲ ꓔꓲ ꓒ ꓐꓴ ꓠꓬ ꓕꓲ ꓞꓲ ꓡꓱꓸꓼ ꓦꓲ ꓢꓲ ꓟ ꓟꓽ ꓧꓪ ꓪꓴ-ꓢ ꓟꓲꓽ ꓗꓪ ꓢꓯꓼ ꓕꓴ ꓠꓹ ꓟ ꓶꓼ ꓥꓳꓽ ꓙꓱꓽ ꓔꓲ ꓔ ꓢꓴ ꓐꓴ ꓥ ꓡꓳ꓿ ꓖꓳ ꓡꓱ ꓥ ꓟꓲ ꓟꓸ ꓒ ꓟꓸ ꓟ ꓐꓴ ꓠꓬ ꓦꓲ ꓕꓴꓽ ꓗꓪ ꓕꓴꓽ ꓦꓲ ꓢꓲ ꓒꓽ ꓦꓲ ꓢꓲ ꓟ ꓧꓪ ꓓꓻ ꓢꓴ ꓥ ꓡꓳ꓿ ꓠꓸ ꓡꓳꓸ ꓘꓴꓸ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ Like and share ꓮꓽ ꓟꓬꓹ ꓖꓶ ꓓꓴ ꓬꓰ ꓡꓯ꓿